ᱜᱤᱛᱤᱞ ᱛᱟᱠᱤᱰᱤ ᱟᱢ ᱫᱟᱜ ᱫᱟᱱᱟᱵᱚᱣᱟᱢ᱾ ᱥᱮᱵᱟ ᱥᱟᱲᱟᱨᱣᱟ ᱛᱚᱣᱟ ᱪᱟᱣᱞᱤ ᱥᱩᱲᱤ ᱛᱟᱜᱚᱛᱚᱢ᱾ ᱟᱞᱟᱝ ᱟᱞᱟᱝ ᱟᱱᱟᱝ ᱟᱛᱟᱝ ᱜᱟᱭᱟᱝ ᱞᱮᱢ᱾ ᱚᱝᱚ ᱟᱨᱟᱝ ᱡᱚᱣᱟᱨᱟᱢ ᱛᱤᱧᱤᱫᱟᱢ᱾ ᱦᱤᱨᱞᱮ ᱚᱣᱟᱨᱟᱝ ᱫᱟᱲᱮ, ᱢᱟᱝ ᱵᱩᱨᱩ, ᱚᱸᱜᱟ ᱵᱩᱨᱩ, ᱦᱤᱨᱞᱮ᱾ ᱦᱤᱨᱞᱮ ᱜᱮ ᱥᱟᱱᱟᱢ ᱢᱟᱪᱟ ᱪᱮᱛᱟᱱ ᱟᱸᱰᱚ ᱢᱟᱪᱟ ᱞᱟᱛᱟᱨ ᱨᱮᱱ ᱫᱩᱵᱮᱠᱟᱱ ᱥᱤᱴᱤᱭᱟᱹ ᱠᱚ, ᱵᱤᱴᱤᱭᱟᱹ ᱠᱚ, ᱢᱤᱥᱤ ᱠᱚ, ᱦᱟᱜᱟ ᱠᱚ, ᱮᱸᱜᱟ ᱟᱸᱰᱚ ᱟᱯᱩ ᱠᱚ ᱤᱠᱤᱨ ᱡᱤᱵᱚᱱ ᱛᱮ ᱢᱟᱨ ᱟᱹᱞᱤᱧ ᱠᱩᱱᱴᱮ ᱵᱟᱱᱚᱜ ᱯᱚᱞ ᱫᱤᱥᱩᱢᱮ ᱛᱮᱞᱤᱧ ᱵᱮᱴᱟ ᱟᱠᱟᱱ ᱤᱫᱤ ᱠᱟᱛᱮ ᱮᱱ ᱠᱩᱱᱴᱮ ᱵᱟᱱᱚᱜ ᱯᱚᱞ ᱫᱤᱥᱩᱢᱮ ᱛᱮ ᱟᱹᱞᱤᱧ ᱞᱤᱧ ᱡᱚᱦᱟᱨ ᱞᱤᱧ ᱪᱟᱞᱟᱵᱚ ᱛᱟᱱᱟ᱾ ᱟᱵᱩ ᱛᱤᱥᱤᱧ ᱱᱮᱱᱛᱟ ᱨᱮᱵᱩ ᱦᱩᱸᱰᱤ ᱡᱩᱸᱰᱤ ᱠᱟᱱᱮ, ᱟᱵᱩᱣᱟᱜ ᱢᱚᱱ ᱴᱷᱤᱠ ᱢᱮᱱᱟᱜ, ᱟᱵᱩᱣᱟᱜ ᱵᱩᱫᱽᱫᱷᱤ ᱴᱷᱤᱠ ᱢᱮᱱᱟᱜ, ᱟᱸᱰᱚ ᱟᱵᱩᱣᱟᱜ ᱦᱚᱢᱚ ᱴᱷᱤᱠ ᱢᱮᱱᱟᱜ ᱢᱮᱱᱛᱮ ᱟᱵᱩ ᱥᱟᱱᱟᱢ ᱱᱮᱱᱛᱟ ᱟᱨ ᱤᱢᱮᱱ ᱜᱟᱲᱤ ᱵᱩ ᱫᱩᱵᱮ ᱠᱟᱱᱟ ᱵᱩ, ᱟᱸᱰᱚ ᱵᱩ ᱟᱭᱩᱢ ᱛᱮᱱᱮ᱾ ᱡᱚᱫᱤ ᱚᱱᱟ ᱱᱮᱱᱟ ᱠᱚ ᱟᱵᱩ ᱴᱷᱤᱠ ᱠᱟ ᱛᱟᱭᱱᱮ, ᱦᱟᱥᱩ ᱠᱟᱱᱟ ᱵᱩ, ᱫᱩᱠᱩ ᱠᱟᱱᱟ ᱵᱩ, ᱮᱱᱫᱚ ᱚᱵᱚᱥᱥᱚ ᱱᱮᱱᱛᱟᱨ ᱟᱵᱩ ᱡᱟᱜᱟᱨ ᱠᱚ ᱠᱟᱵᱩ ᱟᱭᱩᱢ ᱫᱟᱹᱭᱮ, ᱮᱱᱫᱚ ᱠᱚᱢ ᱥᱚᱢᱚᱭ ᱵᱷᱤᱛᱤᱨ ᱨᱮ ᱮᱱᱮᱠᱟᱱ ᱡᱚᱢ ᱟᱡᱟᱞ ᱡᱟᱜᱟᱨ ᱠᱚ ᱟᱵᱩ ᱛᱮ ᱞᱤᱧ ᱡᱟᱜᱟᱨᱮᱭᱟ᱾ ᱟᱹᱞᱤᱧ ᱛᱮ ᱨᱮ ᱮᱱ instruction ᱢᱮᱱᱟᱜᱼᱟ ᱡᱮ ᱟᱵᱮᱱ ᱥᱤᱠᱠᱷᱟ, ᱥᱣᱟᱥᱛᱷᱚ, ᱫᱷᱚᱨᱚᱢ ᱫᱚᱥᱛᱩᱨ ᱪᱤ ᱡᱚᱱᱚᱜᱚᱬᱚᱱᱟ ᱨᱮᱭᱟᱜ ᱪᱤ ᱟᱵᱩᱣᱟᱜ ᱢᱩᱱᱰᱟᱹ ᱢᱟᱲᱠᱤ ᱥᱟᱥᱚᱱ ᱵᱮᱵᱚᱥᱛᱷᱟ ᱨᱮᱭᱟᱜ ᱵᱤᱥᱚᱭ ᱛᱮ ᱠᱚᱢ ᱥᱚᱢᱚᱭ ᱨᱮ ᱴᱩᱴᱠᱟᱹ ᱵᱤᱥᱚᱭ ᱛᱮ ᱡᱟᱜᱟᱨᱮ ᱵᱮᱱ, ᱡᱟᱜᱟᱨ ᱚᱥᱟᱨ ᱵᱤᱥᱟᱹᱨ ᱢᱮᱱᱟᱜ ᱨᱮᱦᱚᱸ ᱜᱮ ᱱᱤᱱᱟᱹᱜ ᱟᱹᱞᱤᱧ ᱞᱤᱧ ᱡᱟᱜᱟᱨᱮᱭᱟ᱾ ᱯᱨᱚᱛᱷᱚᱢ ᱫᱚ ᱟᱵᱩᱣᱟᱜ ᱦᱚᱲᱢᱚ ᱨᱮᱭᱟᱜ ᱚᱠᱚᱱ ᱵᱮᱵᱚᱥᱛᱷᱟ ᱢᱮᱱᱟᱜ, ᱢᱤᱫ ᱵᱟᱨᱭᱟ ᱨᱮᱫ ᱨᱟᱱᱩ ᱟᱹᱞᱤᱧ ᱞᱤᱧ ᱩᱫᱩᱜ ᱛᱩᱵᱩᱣᱮ᱾ ᱟᱵᱩ ᱛᱮ ᱨᱮ ᱮᱥᱩ ᱯᱩᱨᱮ ᱨᱮᱫ ᱨᱟᱱᱩ ᱨᱮᱭᱟᱜ ᱵᱤᱫᱽᱫᱮ ᱵᱤᱫᱽᱫᱤ ᱢᱮᱱᱟᱜ᱾ ᱮᱱᱠᱟ ᱫᱚ ᱠᱟᱡᱤᱞᱮ ᱨᱮᱫᱚ ᱟᱵᱩᱣᱟᱜ ᱦᱟᱛᱩ ᱫᱤᱥᱚᱢ ᱨᱮ ᱟᱵᱩ ᱟᱹᱫᱤᱵᱟᱹᱥᱤ ᱠᱚ ᱛᱟᱨ ᱫᱚ ᱵᱩᱨᱩ ᱵᱷᱤᱛᱤᱨ ᱨᱮ ᱢᱮᱱᱟᱜ ᱵᱩ ᱛᱮ ᱠᱚᱨᱮ ᱫᱚ ᱥᱟᱵᱤᱱ ᱠᱚᱛᱟ ᱨᱮᱜᱮ ᱨᱮᱫ ᱨᱟᱱᱩ ᱨᱮᱭᱟᱜ ᱜᱮᱭᱟᱱ ᱥᱮᱭᱟᱱ ᱫᱚ ᱢᱮᱱᱟᱜ᱾ ᱪᱤᱠᱟᱹᱱ ᱨᱮ ᱪᱤ ᱟᱵᱩᱣᱟᱜ ᱫᱷᱚᱨᱚᱢ ᱫᱚᱥᱛᱩᱨ ᱨᱮ ᱯᱟᱸᱪ ᱯᱨᱚᱠᱟᱨ ᱵᱮᱫ ᱢᱮᱱᱟᱜ᱾ ᱢᱤᱫ ᱫᱚ ᱱᱩᱝ ᱵᱮᱫ, ᱟᱨᱚ ᱢᱤᱫ ᱫᱚ ᱠᱟᱣᱨᱤ ᱵᱮᱫ, ᱟᱨᱚ ᱢᱤᱫ ᱫᱚ ᱚᱛ ᱨᱟᱭᱤᱛ ᱵᱮᱫ, ᱟᱨᱚ ᱢᱤᱫ ᱫᱚ ᱚᱛ ᱨᱟᱭᱤᱛ ᱵᱮᱫ ᱛᱮ ᱮᱭᱚᱵ ᱠᱮᱛᱮ ᱫᱤᱣᱨᱤ ᱵᱮᱫ ᱢᱮᱱᱟᱜ, ᱮᱱᱮᱛᱮ ᱥᱤᱥᱩ ᱵᱮᱫ ᱢᱮᱱᱟᱜ᱾ ᱮᱱ ᱥᱤᱥᱩ ᱵᱮᱫ ᱨᱮᱭᱟᱜ ᱠᱟᱡᱤ ᱞᱮᱠᱟᱛᱮ ᱟᱵᱩᱣᱟᱜ ᱡᱟᱜᱮ ᱨᱮᱫ ᱨᱟᱱᱩ ᱠᱚ ᱥᱮᱥᱮᱱᱟ, ᱮᱱᱟ ᱨᱮᱭᱟᱜ ᱫᱚᱥᱛᱩᱨ ᱞᱮᱠᱟᱛᱮ ᱮᱱ ᱪᱤᱢᱤᱭᱟᱹᱝ ᱨᱮᱫ ᱨᱟᱱᱩ ᱟᱹᱞᱤᱧ ᱞᱤᱧ ᱩᱫᱩᱜ ᱟᱵᱩᱣᱮ᱾ ᱮᱭᱚᱵ ᱫᱚ ᱟᱵᱩ ᱥᱟᱵᱤᱱ ᱦᱚ ᱵᱩ ᱱᱮᱞ ᱟᱠᱟᱫ ᱜᱮᱭᱟ ᱛᱚᱨᱟᱝ ᱥᱤᱥᱩ ᱫᱟᱨᱩ ᱨᱮᱭᱟᱜ ᱯᱟᱛᱟ, ᱥᱤᱥᱩ ᱫᱟᱨᱩ ᱜᱚᱴᱟᱯᱟ ᱵᱩ ᱱᱮᱞ ᱟᱠᱟᱫ ᱥᱤᱥᱩ ᱫᱟᱨᱩ ᱨᱮᱭᱟᱜ ᱯᱟᱛᱟ᱾ ᱮᱱ ᱥᱤᱥᱩ ᱫᱟᱨᱩ ᱫᱚ ᱢᱤᱫ ᱠᱚᱱᱴᱨᱳᱞᱟᱨ ᱛᱟᱱᱟ ᱢᱮᱱᱛᱮ ᱵᱩ ᱢᱮᱱᱮᱭᱟ᱾ ᱤᱱᱟᱹ ᱥᱟᱵᱤᱱ ᱯᱟᱭᱴᱤ ᱨᱮ ᱦᱤᱡᱩᱜ ᱮ ᱥᱤᱥᱩ ᱫᱟᱨᱩ᱾ ᱤᱱᱟᱹ ᱫᱚ ᱱᱤᱱᱟᱹ ᱟᱹᱞᱤᱧ ᱞᱤᱧ ᱡᱟᱜᱟᱨᱮᱭᱟ, ᱮᱸᱜᱟ ᱠᱚ ᱯᱟ ᱨᱮᱭᱟᱜ ᱪᱤ ᱠᱩᱭᱦᱚᱱ ᱠᱚ ᱯᱟ ᱨᱮᱭᱟᱜ ᱚᱠᱚᱱ ᱫᱤᱯᱤᱞᱟᱝ ᱫᱷᱚᱨᱚᱢ ᱥᱮᱥᱮᱱᱟ, ᱮᱥᱩ ᱠᱮᱲᱮ ᱥᱮᱥᱮᱱ ᱨᱮᱫᱚ ᱤᱱᱟ ᱠᱚᱢᱮᱭᱟᱭ, ᱦᱟᱯᱟᱭᱟ, ᱠᱟ ᱥᱮᱥᱮᱱ ᱨᱮᱫᱚ ᱤᱱᱟ ᱥᱮᱥᱮᱱ ᱤᱨᱤᱭᱮ, ᱟᱸᱰᱚ ᱯᱩᱨᱮ ᱥᱮᱥᱮᱱ ᱨᱮ ᱤᱱᱟ ᱠᱚᱱᱴᱨᱳᱞᱮᱭᱟ᱾ ᱮᱱ ᱞᱮᱠᱟ ᱟᱭᱟᱜ ᱯᱟᱭᱴᱤ ᱫᱚ ᱮᱱ ᱞᱮᱠᱟᱱ ᱠᱚᱱᱴᱨᱳᱞᱟᱨ ᱯᱟᱭᱴᱤ ᱟᱭᱟᱜ ᱦᱩᱡᱩᱜ ᱮ᱾ ᱮᱱᱟ ᱢᱮᱱᱛᱮ ᱥᱤᱥᱩ ᱫᱟᱨᱩ ᱨᱮᱭᱟᱜ ᱯᱟᱛᱟ ᱯᱟᱸᱪᱴᱤ ᱵᱟᱱᱛᱮ ᱨᱮ ᱥᱟᱛᱴᱤ, ᱤᱱᱟ ᱢᱤᱥᱨᱤ ᱪᱤᱱᱤ ᱞᱚ ᱵᱟᱱᱛᱮ ᱨᱮ ᱢᱤᱥᱨᱤ ᱪᱤᱱᱤ ᱠᱟᱜᱮ ᱠᱮᱛᱮ ᱨᱮᱭᱚ ᱜᱮ, ᱤᱱᱟ ᱜᱮ ᱨᱤᱫ ᱠᱮᱛᱮ ᱟᱵᱩ ᱵᱩ ᱡᱚᱢᱮᱭᱟ᱾ ᱵᱟᱱᱛᱮ ᱨᱮᱫᱚ ᱤᱱᱠᱟᱹ ᱛᱮ ᱨᱮᱭᱚ ᱜᱮ ᱰᱟᱴᱟ ᱛᱮ ᱛᱟᱜᱚᱡ ᱠᱮᱛᱮ ᱨᱮᱵᱩ ᱡᱚᱢᱮ ᱨᱮᱫᱚ ᱱᱮᱱ ᱚᱠᱚᱱ ᱠᱚᱥᱴᱚ ᱦᱚᱵᱟᱱ ᱛᱟᱱᱟ, ᱚᱠᱚᱱ ᱥᱚᱢᱚᱭ ᱨᱮ ᱮᱥᱩ ᱠᱮᱲᱮ ᱞᱟᱡ ᱦᱟᱥᱩ ᱦᱚᱵᱟᱱ ᱛᱟᱱᱟ, ᱱᱤᱱᱟ ᱠᱚ ᱵᱤᱞᱠᱩᱞ ᱮᱱ ᱥᱚᱢᱚᱭ ᱨᱮ ᱟᱵᱩᱣᱮ ᱪᱟᱵᱟᱣᱟ᱾ ᱮᱱᱛᱮ ᱫᱚ ᱮᱱ ᱥᱤᱥᱩ ᱫᱟᱨᱩ ᱯᱟᱛᱟ ᱜᱮ ᱚᱠᱚᱱ ᱫᱤᱯᱤᱞᱟᱝ ᱵᱚᱦᱚᱜ ᱦᱟᱥᱩ ᱵᱩ ᱛᱮᱱᱮ, ᱮᱱ ᱫᱤᱯᱤᱞᱟᱝ ᱨᱮ ᱵᱚᱦᱚᱜ ᱨᱮ ᱨᱤᱫ ᱠᱮᱛᱮ ᱵᱩ ᱚᱡᱚᱜ ᱟᱱᱟ, ᱤᱱᱟ ᱪᱟᱵᱟᱣᱟ᱾ ᱚᱠᱚᱱ ᱫᱤᱯᱤᱞᱟᱝ ᱚᱫᱷᱟ ᱠᱚᱯᱟᱲᱤ ᱨᱮᱭᱟᱜ ᱵᱮᱢᱟᱨ ᱦᱚᱵᱟᱱ ᱛᱟᱱᱟ, ᱢᱤᱫ ᱡᱟᱱ ᱜᱮ ᱵᱚᱦᱚᱜ ᱦᱟᱥᱩ ᱵᱩ ᱛᱮᱱᱮ, ᱮᱱ ᱫᱤᱯᱤᱞᱟᱝ ᱦᱚ ᱤᱱᱟ ᱨᱤᱫ ᱠᱮᱛᱮ ᱮᱱ ᱡᱟᱱ ᱜᱮᱵᱩ ᱟᱵᱩ ᱵᱩ ᱚᱡᱚᱜ ᱟᱱᱟ᱾ ᱚᱠᱚᱱ ᱫᱤᱯᱤᱞᱟᱝ ᱮᱥᱩ ᱡᱩᱨ ᱞᱟᱡ ᱦᱟᱥᱩ ᱵᱩ ᱛᱮᱱᱮ, ᱮᱱ ᱫᱤᱯᱤᱞᱟᱝ ᱦᱚ ᱤᱱᱟ ᱵᱩ ᱵᱮᱵᱷᱟᱨᱮᱭᱟ, ᱟᱵᱩ ᱞᱟᱡ ᱦᱟᱥᱩ ᱵᱤᱞᱠᱩᱞ ᱪᱟᱵᱟᱣᱟ᱾ ᱟᱸᱰᱚ ᱚᱠᱚᱱ ᱫᱤᱯᱤᱞᱟᱝ ᱯᱚᱨᱤᱥᱨᱟ ᱨᱮᱭᱟᱜ ᱤᱱᱯᱷᱮᱠᱥᱚᱱ ᱦᱚᱵᱟᱱ ᱛᱟᱱᱟ, ᱰᱟᱠᱛᱚᱨ ᱥᱮᱱ ᱥᱮᱱ ᱛᱮ ᱨᱮᱦᱚ ᱠᱟᱵᱩ ᱵᱩᱜᱤᱱᱚᱜ ᱛᱟᱱᱟ, ᱮᱱ ᱥᱚᱢᱚᱭ ᱨᱮ ᱤᱱᱟ ᱟᱵᱩ ᱵᱩ ᱡᱚᱢᱮ ᱨᱮᱫᱚ ᱮᱱ ᱯᱚᱨᱤᱥᱨᱟ ᱚᱠᱚᱱᱟ ᱮᱥᱩ ᱠᱮᱲᱮ ᱥᱚᱣᱟᱱ ᱛᱟᱱᱟ, ᱟᱸᱰᱚ ᱦᱟᱥᱩ ᱵᱩ ᱛᱮᱱᱮ ᱚᱠᱚᱱ ᱫᱤᱯᱤᱞᱟᱝ ᱯᱤᱥᱟᱹᱵ ᱛᱟᱱ ᱥᱚᱢᱚᱭ ᱨᱮ ᱱᱤᱱᱟ ᱠᱚᱭᱚ ᱜᱮ ᱱᱮᱱ ᱥᱤᱥᱩ ᱫᱟᱨᱩ ᱨᱮᱭᱟᱜ ᱯᱟᱛᱟ ᱛᱮ ᱟᱵᱩᱣᱮ ᱥᱟᱵᱤᱱᱮ ᱪᱟᱵᱟᱣᱟ᱾ ᱮᱱ ᱞᱮᱠᱟ ᱜᱮ ᱥᱤᱥᱩ ᱫᱟᱨᱩ ᱨᱮᱭᱟᱜ ᱜᱩᱬ ᱮᱥᱩ ᱯᱩᱨᱮ ᱢᱮᱱᱟᱜ᱾ ᱟᱨᱚ ᱢᱤᱫᱚ ᱫᱚ ᱟᱵᱩ ᱞᱤᱧ ᱡᱟᱜᱟᱨ ᱟᱵᱩᱣᱮ ᱚᱠᱚᱱᱟ ᱥᱤᱛᱤᱨ ᱠᱮᱫ ᱢᱮᱱᱛᱮ ᱵᱩ ᱢᱮᱱᱮ ᱛᱟᱱᱟ, ᱥᱟᱱᱛᱟᱲ ᱠᱚ ᱵᱩᱰᱷᱤ ᱫᱟᱛᱨᱚᱢ ᱢᱮᱱᱛᱮ ᱟᱠᱚ ᱠᱚ ᱢᱮᱱᱮ ᱛᱟᱱᱟ᱾ ᱱᱮᱱ ᱥᱤᱛᱤᱨ ᱠᱮᱫ ᱨᱮᱭᱟᱜ ᱡᱟᱜᱟᱨ ᱫᱚ ᱦᱟᱜᱟ ᱠᱚ ᱱᱮᱞᱮᱠᱟ ᱡᱮ ᱚᱠᱚᱱ ᱫᱤᱯᱤᱞᱟᱝ ᱟᱵᱩᱣᱮ ᱵᱤᱥᱟᱠᱛᱚ ᱡᱤᱱᱤᱥ ᱠᱚ, ᱱᱟᱜ ᱫᱚ ᱟᱵᱩ ᱟᱹᱫᱤᱵᱟᱹᱥᱤ ᱨᱮᱫᱚ ᱟᱵᱩ ᱵᱩᱨᱩ ᱵᱷᱤᱛᱟᱹᱨ ᱠᱚᱨᱮ ᱵᱩ ᱛᱟᱦᱮᱱ ᱛᱮᱱᱮ, ᱮᱱᱛᱮ ᱨᱮᱦᱚᱸ ᱜᱮ ᱵᱟᱡᱟᱨ ᱠᱚᱨᱮ ᱟᱵᱩ ᱠᱟᱴᱚᱜ ᱢᱟᱨᱢᱟᱨ ᱠᱚ ᱚᱠᱚᱱ ᱫᱤᱯᱤᱞᱟᱝ ᱠᱚ ᱛᱩ ᱵᱩ ᱛᱮᱱᱮ, ᱮᱱ ᱥᱚᱢᱚᱭ ᱨᱮ ᱱᱤᱱᱟ ᱨᱮᱭᱟᱜ ᱵᱮᱵᱷᱟᱨ ᱢᱮᱱᱟᱜ, ᱤᱱᱟ ᱨᱮᱭᱟᱜ ᱫᱟᱛᱨᱚᱢ ᱯᱟᱴ ᱚᱠᱚᱱᱟ ᱢᱮᱱᱟᱜ, ᱤᱱᱟ ᱜᱮ ᱨᱤᱫ ᱠᱮᱛᱮ ᱤᱱᱛᱟᱜ ᱨᱮᱵᱩ ᱚᱡᱚᱜ ᱟᱱ ᱨᱮᱫᱚ ᱥᱚᱸᱜᱮ ᱥᱚᱸᱜᱮ ᱚᱠᱚᱱᱟ ᱱᱟᱜ ᱦᱩᱭ ᱛᱮᱫ ᱢᱮ ᱨᱮᱫᱚ, ᱱᱟᱜ ᱛᱩ ᱛᱮᱫ ᱢᱮ ᱨᱮᱫᱚ, ᱤᱱᱟ 24 ᱜᱷᱚᱱᱴᱟ ᱨᱮ ᱮᱱᱟᱝ ᱪᱟᱵᱟᱣᱟ᱾ ᱤᱱᱟ ᱠᱟ ᱠᱮᱛᱮ ᱱᱟᱜ ᱜᱮ ᱮᱱ ᱦᱟᱥᱩ ᱪᱟᱵᱟᱱᱟ, ᱮᱱ en biso enta rege daa kete atom ena, ina abue enen sitir ked ria niyom do mena. En sitir ked rege okon tipileng abu, okon tipileng esu ku ko hoban tana, en tipileng o nina ria bebhar mena. Okon owa re esu kere hasu duku ko hoban tana, ban charon singer ko hoban tana, ina enta re oge nina bu topata re do duer kore nina ria esu marang paiti ko hobana, esu pure en lika ge sitir ked ria jinis mena, ando mendo kato mar mar hue ria paiti do mena tana, ina do ina ria birodhi do hobaina, gondhok chi phosphorus mentu mene tana, machis kari, machis kari mena re do sange sang ina abue hor in okonta re hue ke abue inta re abu bu lagaona, sange sang ina aya biso horonoa, ando aya okon hasu mena ina sange sang chabaoa. Enete abu okon leper a mentu mene tana, janum leper a mentu mene tana, pundi leper a, ara leper a, nina koyo ge abu bu bebhar daiye, songe songe ina chabaoa. Ende do en leka ge re ranu ria jagar iming ge aling ling udue bue. Ente na do abu ninta re ling nel bu tane abue dostur pat ria jagar okon dipileng bu jagar tana, en dipileng do kuihon kodo abu pundi tia ando pundi sari ando ara pari nina abu okon ko andi ken kodo, ene bu tusingina, nina abue dostur re mena, ando okon ko dinde kan ko inku do nilka ge pundi ge taine, ando okon onol do gadet ge taine, nina abue dostur re mena, kuahon koyo ge en leka ge mena, jodi mien andi kan kuihon jodi mendo dinde hoa, mane dinde lekan sari toleya, endo ae dinde leka ge bu hisebi tiya, hisebiye, ando mendo dinde ni jodi andi kan lekan sari toleya, endo bastob re nintar do dusi hobana, intar abue didiye hobana, ando ina ria idi kete abue kage chili kete alinge dusi hoban tana, chikete hisebiye tengen banai ko hoban tana, niya ko abu hujue. Ina mente nen galit ko abu kabu gele galidiya, ando kuahon koyo en leka ge, en leka gadet pari abu bu mena tiya mena. Ente haga ko, na do jonogonona reya chalu chalun tene, abue jati chine kene, kage jati do abue jati pota re okona mena, okona, inage abu bu oliya, jati pota re okona mena, jomi pota re okona mena, en jati nutum ge bu oliya, Ho mena redo Ho bu oliya, Kol mena redo Kol bu oliya, Munde mena redo Munde bu oliya, ando jodi Kolo mena, endo Kolo ge bu oliya. Ente bhasa do Ho ge bu oliya, ando dhorom do sanam Adivasi ko abu, Adivasi chatom umbul re bu midoa, abue dhorom ko jahana ge tain reo ge, 781 prokar Adivasi mena abue, sabin hoa ekta laged te, mied chatom umbul re bu midana, ina mente abu Adivasi dhorom mente bu ole redo, abue dhorom kolom re Adivasi bu ol ancha redo, abue sanam jinis puronoa, niñe ge jagar kete haga ko, alinge jagar ling muchade tana, hille, warang dare, sanam ko ge ma, jibon te, johar.